ᖁᔭᓐᓇᒦᒃ. Thank you. ᑕᕐᕆᔭᐅᓯᐊᖅᓱᓂ ᐃᖅᑲᓇᐃᔭᖅᑎᑦᑎᕕᒡᔪᐊᕐᓂᕐᒪᑦ ᑭᒃᑐᐃᓐᓈᖅ, ᐊᓐᓄᕌᓕᐅᖅᑐᑦ, ᑲᒥᓕᐅᖅᑐᑦ, ᖁᓕᑦᑕᑦ ᓄᑕᕋᖅᓯᐅᑎᓂᒃ, ᐃᓐᓇᖅᓯᐅᑎᓂᒃ ᐃᖅᑲᓇᐃᔭᖅᑎᑦᑎᕕᒡᔪᐊᕐᓂᖅᑐᖅ, ᐊᒻᒪ ᑭᓇᐅᔭᒥᒃ ᐃᓯᖅᑎᑦᑎᕕᒡᔪᐊᕐᓂᐊᖅᓱᓂ ᓄᓇᓕᖕᒧᑦ. ᖁᕕᐊᓇᓲᖑᔪᖅ, ᒪᑯᐊᓕ ᓯᑭᓕᐅᖅᑖᖅᑐᑦ, ᕼᐋᓐᑕᑖᖅᑐᑦ, ᐅᒥᐊᖅᑖᖅᑐᓪᓗ ᐃᒪᓐᓇ ᐱᓕᕆᐊᓕᒃᓯᒪᓕᕌᖓᑦᑕ. ᐱᑖᕈᓘᔭᖃᑦᑕᖅᑐᐊᓗᐃᑦ ᖁᕕᐊᓇᖅᑐᖅ ᑐᑭᒧᐊᒃᑎᑦᑎᔨᐅᓪᓗᓂ ᑕᕐᕆᔭᐅᓯᐅᕋᓱᒃᖢᓂ. ᑕᕐᕆᔭᐅᓯᐅᕈᒪᓚᐅᖅᓯᒪᖕᒥᒐᒪ ᕿᒧᒃᓯᖅ, ᕿᒻᒦᑦ ᓇᓐᓄᒐᓱᒡᓗᑎᒃ ᐃᒪᓐᓇ ᐅᓂᒃᑲᐅᓯᐅᖑᓱᖑᖕᒪᑦ ᐃᓐᓇᕆᔭᑦᑎᓐᓂᑦ. ᐊᓱᐃᓛᒃ ᐊᑭᓕᖅᓯᓪᓗᖓ ᕿᒧᒃᓯᖅᑕ ᓇᓄᕐᒥᒃ ᕿᒻᒥᓂᒃ ᓄᖅᑲᖅᑎᑕᐅᓪᓗᓂ ᐊᔾᔨᓕᐅᕈᒪᓪᓗᒍ. ᐊᔾᔨᓕᐅᓚᐅᖅᓯᒪᔭᕋ ᑕᐃᓐᓇ ᐱᒋᐊᑦᑎᐊᒃᑲᓐᓂᕈᒪᓛᕋᓗᐊᖅᑐᖓ ᖃᑯᒍᒃᑭᐊᖅ ᑕᐃᒪᓐᓇᐃᓕᐅᒃᑲᓐᓂᕐᓗᖓ. ᑕᐃᒃᑯᐊ ᐃᓐᓇᐃᑦ ᐅᖃᐅᓯᕆᓲᖏᑦ ᓇᓐᓄᒐᓱᒃᐸᓚᐅᕐᒪᑕᒎᖅ ᕿᒧᒃᓯᖅᖢᑎᒃ. ᑕᐃᓐᓇ ᐊᔾᔨᓕᐅᓚᐅᖅᓯᒪᔭᕋ. ᑕᐅᑐᓕᓚᐅᖅᓯᒪᔭᕋ ᓲᕐᓗ ᐅᑯᐊ ᕿᒻᒦᑦ ᒧᒥᖃᑎᖃᖅᑐᑦ ᓇᓄᕐᒥᒃ. ᑕᐃᒪᓐᓇᐅᖅᑰᔨᑦᑎᐊᖅᖢᓂ. ᐅᕙᒍᑦ ᓇᖕᒥᓂᖅᓱᕋᑦᑕ. ᐊᓱᐃᓛᒃ ᓄᓇᓄᑦ ᓇᐃᓐᓄᐊᖅᓯᒪᓕᕋᓗᐊᖅᑐᒍᑦ, ᒎᐸᒃᑯᑦ ᑕᕐᕆᔭᕈᓐᓇᐅᑎᖃᓲᖑᒻᒪᑕ. ᑕᐃᒃᑯᓐ ᐊᑦᑕᑕᖅᑎᑦᑎᕙᒃᖢᑕ, ᔮᓄᖃᖅᖢᑕ. ᐃᓄᒃᑎᑑᖅᑐᐃᓐᓇᑦᑎᐊᓂᒃ ᑕᑯᒃᓴᐅᑎᑦᑎᓇᓱᒃᖢᑕ. ᐊᒻᒪ website-ᖃᕋᓗᐊᕐᒥᔪᒍᑦ ᓯᓚᕐᔪᐊᓕᒫᒥ ᒪᑯᐊ ᓄᓇᖃᖅᑳᖅᑐᕕᓃᑦ ᐊᔪᖅᓴᓲᖑᔪᖕᒪᑕ ᖃᓪᓗᓈᐅᔭᙱᑦᑐᐊᕈᑎᒃ. ᑕᐃᒪᑦᑕᐅᖅ ᓄᐊᑦᑎᓯᒪᖕᒥᔪᒍᑦ ᑕᕐᕆᔭᒃᓴᓂᒃ ᓯᓚᕐᔪᐊᕐᒥ ᕿᓚᒻᒥᐊᓗᒃ ᐅᓄᖅᓯᑲᐅᖅᑐᖅᑐᑦ. ᐊᒻᒪ ᐱᓕᕆᐊᕆᖃᑦᑕᕐᒥᔭᕗᑦ ᓈᓚᐅᑎᒃᑯᑦ, ᒪᐅᓇ internet-ᑯᑦ ᐊᔪᕐᓇᕈᓐᓃᕐᓂᕐᒥᖕᒪᑦ ᓲᕐᓗ ᑕᕝᕙ ᐅᓐᓄᒃ internet-ᑯᑦ ᓄᓇᓕᓐᓃᑦᑐᑦ ᑕᐃᒃᑯᐊ ᐅᖃᓪᓚᒡᕕᖕᒦᑦᑐᑦ ᑐᓵᖑᔮᕐᔪᒍᓐᓇᖅᓯᔭᒃᑲ ᑕᐃᒪᓐᓇ ᐊᔪᕐᓇᕈᓐᓃᕐᒪᑦ. ᑕᒪᒃᑯᐊ ᐱᓕᕆᐊᕆᓇᓱᖃᑦᑕᖅᑕᕗᑦ ᑕᕐᕆᔭᐅᓯᐅᕈᒪᖃᑦᑕᖅᑐᒍᑦ. ᖃᓪᓗᓈᐅᔭᓚᐅᖅᑭᓪᓚᖓᐃ. I've been at this for a long time. ᐊᑯᓂᕗᓪᓗ ᑕᐃᒪᐃᓕᐅᓕᖅᖢᑕ. Close to maybe 30 years. ᐱᓕᕆᐊᕗᑦ ᐅᑭᐅᑦ 10-ᖑᔪᒃᓴᐅᓕᖅᑐᐃᑦ. We're always after the money and then ᑖᒃᑯᓂᖓ ᑮᓇᐅᔭᖅᑖᓱᒋᐊᖃᐃᓐᓇᓲᖑᔪᒍᑦ. ᐊᒻᒪᑦᑕᐅᖅ ᐊᑕᓈᕐᔪᐊᓕᐅᖅᖢᑕ ᐅᓄᖅᑕᓐᓂᒃ ᐃᖅᑲᓇᐃᔭᖅᑎᑦᑎᓚᐅᖅᓯᒪᒐᑦᑕ. Costume makers, hunters, building ᑖᒃᑯᐊᓗ ᐊᓐᓄᕌᓕᐅᖅᑏᑦ, ᓴᓇᕐᕈᑎᓕᐅᖅᑏᑦ, ᓱᕈᓰᑦ, ᐃᓄᑐᖃᐃᑦ, ᐊᓐᓄᕌᙳᐊᖏᓪᓘᓐᓃᑦ. ᐅᓄᖅᑕᓐᓂᒃ ᐃᖅᑲᓇᐃᔭᖅᑎᑦᑎᓪᓗᑕ. ᑖᓐᓇ ᖁᕕᐊᒋᓗᐊᓚᐅᖅᑕᕋ ᑕᕐᕆᔭᐅᓯᐅᖅᖢᓂ. ᐅᓄᖅᑕᓐᓂᒃ ᐃᖅᑲᓇᐃᔭᖅᑎᑦᑎᓐᓇᕐᒪᑦ ᖁᕕᐊᓱᒃᑎᑦᑎᓪᓗᓂᓗ ᖁᕕᐊᒋᔭᖏᓐᓂᒃ ᐊᑐᕐᒪᑕ. ᖃᐅᔨᓴᖃᕆᐊᖃᓲᑦ. ᒫᓐᓇᐅᔪᓪᓕ ᖃᐅᔨᓴᓕᕐᒥᔪᖓ ᐱᙳᐊᕐᓂᖅ ᐊᒪᕈᐃᔭᕐᓂᕐᒥᒃ. ᐱᙳᐊᖅᐸᓚᐅᖅᓯᒪᔭᕗᑦ ᓱᕈᓯᐅᓪᓗᑕ. ᐊᒻᒪ ᐃᓐᓇᖅᓯᐅᑎᒥᒃ ᐱᑕᖃᖅᐸᓚᐅᖅᓯᒪᖕᒪᑦ ᐃᓄᑐᖃᐃᑦ ᐱᙳᐊᕌᖓᒥ. ᐅᕕᓂᕐᒥᒃ ᐊᒃᑐᖅᓯᔭᕆᐊᖃᖅᐸᓚᐅᕐᒪᑕ. ᐃᓄᑐᖃᒻᒥᒃ ᐅᖃᓪᓚᖃᑎᖃᓚᐅᕋᒪ. ᐃᒡᓗᓕᖕᒥ ᐅᖓᓯᒃᑐᐊᕐᒧᐊᖃᑦᑕᖅᖢᑎᒃ. ᑕᐅᑐᙳᐊᖅᖢᑕ ᐊᕐᓇᒥᒃ ᒪᓕᖅᖢᓂ. ᐊᓯᐅᒻᒪᕆᒃᐸᒃᖢᑎᒃ. ᐃᑲᕐᕋᓂ. ᖃᓄᐃᓕᐅᕋᓱᒡᓗᓯ, ᖃᓄᐃᓕᐅᓚᐅᕋᓯ ᑕᐅᕙᓂᓪᓗᓯ? ᓴᐅᕗᙵᐅᓪᓗᓯ, ᖃᓄᖅᑕᐅᖅ ᑕᐅᑐᙵᓚᐅᙱᓐᓇᒪ ᑕᕐᕆᔭᓯᕈᒪᓚᐅᕋᒪ ᑕᐃᒪᐃᑦᑐᒥᒃ. ᐊᒻᒪ ᐅᕙᑦᑎᓐᓂ ᐱᙳᐊᖅᐸᓚᐅᕐᒪᑕ, ᓄᓕᐊᒃᓴᖃᑦᑕᑕᐅᕙᒋᐊᖅᑐᐃᑦ ᓱᕈᓯᐅᓂᖏᓐᓂ ᐊᒻᒪ ᐊᒪᕈᐃᔪᕐᒧᑦ ᐱᙳᐊᕐᓗᑕ ᓴᓇᓛᕈᒪᒻᒥᔪᒍᑦ, ᐱᙳᐊᕈᒪᔪᒍᑦ ᑖᒃᑯᐊ. ᑕᕐᕆᔭᐅᓯᐅᖅ ᖄᖓᑎ ᓇᒧᙵᕈᓘᔭᖃᑦᑕᓲᖑᒐᑦᑕ. ᑕᐅᕗᖓᓗ Australia-ᒥ ᐅᖓᓯᒃᑐᐊᓗᖕᒧᑦ, ᖃᖓᑕᓐᓇᕐᒥᒻᒪᑦ ᓄᓇᕐᔪᐊᕐᒥ ᐊᑐᖃᑦᑕᖅᓯᒪᒻᒥᔭᕋ ᐊᑕᐅᓯᐊᕐᓗᖓ ᐊᕙᓂᓘᓐᓃᑦ ᑖᒃᑯᓂ ᑕᐅᕗᙵᙵᕈᒪᓚᐅᕋᒪ. ᑕᒫᓂ ᐃᓚᐅᓱᒪᓪᓗᑕ ᐅᖃᓪᓚᕆᑎᒋᓪᓗᒍ ᐊᔾᔨᓕᐅᖃᑦᑕᖅᖢᒍ ᖃᐃᔪᖃᕐᒥᒐᒪ ᑎᒍᑎᒃ. ᑖᓐᓇ ᐊᒻᒪ ᐊᖏᕐᕋᐅᒐᒪ ᐊᔾᔨᙳᐊᖅ ᑕᑯᒐᒃᑯ. ᓲᕐᓗ ᐳᓄᙵᖓᓗᐊᖅᑐᖅ. ᐊᒻᒪᓗ ᐃᓕᓴᕆᔭᐅᓐᓇᓪᓚᒃᖢᓂ. ᓲᕐᓗ ᖁᕕᐊᓇᖅᑑᒻᒪᑦ ᐃᔾᔪᐊᖅᑕᐅᔪᒪᓲᖑᓪᓗᑕᓗ ᓱᕈᓯᕐᓂ. ᖁᕕᐊᓇᖅᑑᒻᒪᑦ ᓲᕐᓗ ᖃᐅᑕᒫᑦ ᓄᖅᑲᖓᔭᖅᑐᖅᓯᒪᔪᑎᑦ, ᓄᖅᑲᖓᔪᑐᑦ ᐃᓱᒪᓇᖅᑐᖅ. ᑕᕐᕆᔭᐅᓯᐅᖅ ᐊᖑᓇᓲᖅ ᐅᓂᒃᑳᒃᓴᓂᒃ ᑐᓵᓇᓲᖅ. ᑕᐃᒃᑯᐊᓗ ᐃᓄᐃᓪᓗ ᐊᓪᓚᐃᓪᓗ ᓂᙵᐅᒪᓂᓚᐅᖅᓯᒪᔭᖓ ᓄᑕᕐᓂᖏᓪᓗ ᑕᐅᑐᓚᐅᕐᒥᒐᒃᑭᑦ. ᑐᓴᓕᓴᖅ ᑕᕝᕙᓗ ᐊᒻᒪᓗ ᑕᐅᕙᓂ ᖁᓪᓗᖅᑑᒥ ᐃᓄᐃᑦ ᑐᖁᕋᖅᑕᐅᓂᕆᓚᐅᖅᑕᖏᑦ. ᐊᒻᒪᓗ ᐃᒃᓯᕋᔪᐊᑦ ᒪᕐᕉᒃ ᑐᖁᑕᐅᓚᐅᖅᓯᒪᒻᒪᑕ ᑕᐅᕙᓂ ᕿᑎᕐᒥᐅᓂ. ᐊᒻᒪᓗ ᑖᒃᑯᐊ ᐃᓄᒃᑎᑐᑦ ᖃᐅᓯᖅᑎᑕᖃᖅᑕᐅᕙᓪᓕᐊᑎᓪᓗᒍ. ᑖᒃᑯᐊ ᓲᕐᓗ ᐅᑉᐱᕋᓱᐊᕐᓂᕐᒥᒃ ᑐᙵᕕᖃᓚᐅᖅᓯᒪᑎᓪᓗᒋᑦ. ᐊᓐᓄᕌᖓᑦ ᐱᔭᐅᓪᓗᑎᒃ ᐊᖏᕐᕋᐅᑐᐃᓐᓇᓕᖅᑎᓪᓗᒋᑦ ᒪᕐᕉᒃ. Edmonton-ᒥ ᐅᓂᒃᑳᓕᐊᖑᓚᐅᖅᓯᒪᔪᖅ ᖃᐅᔨᓴᓚᐅᕋᒃᑯ. ᐊᒻᒪ North Quebec-ᒥ ᑕᐃᔅᓱᒪᓂ 1700-ᖑᑎᓪᓗᒍ ᐊᖑᓇᓱᖃᑦᑕᕐᒪᑦ. ᑕᒪᒃᑯᓂᖓ ᓯᐅᑎᒃᑯᖏᓐᓂᒡᓗ ᐲᖅᓯᕙᒃᖢᑎᒃ. ᑖᒃᑯᐊ ᑭᓯᐊᓂ ᑲᓇᑕ ᐃᓅᓯᕆᓚᐅᕋᑦᑎᒍ ᑖᒃᑯᐊ ᐅᓂᒃᑳᓕᐊᕆᔪᒪᓪᓗᒋᑦ Quebec-ᒥ ᑰᔾᔪᐊᕌᐱᖕᒥᓗ. ᑕᐅᕙᓂ ᕿᑭᖅᑕᖅᑕᖃᕐᒪᑦ. ᑕᐅᕙᓂ ᐅᓄᖅᑕᓗ ᐃᓄᐃᑦ ᑐᖁᑕᐅᖃᑦᑕᓚᐅᕐᒪᑕ. ᐊᓇᕐᓂᖅᑐᒥᒃ ᐊᑎᖃᓕᓚᐅᖅᑐᖅ. ᑕᐃᓐᓇ ᑕᕐᕆᔭᐅᓯᐅᕈᒪᓚᐅᕐᒥᔭᕋᒃᑯ. ᑕᐃᒃᑯᐊᓗ ᑕᕐᕆᔭᐅᓯᐅᖃᑎᒃᑲ ᖃᐅᔨᓴᕐᓇᖅᑐᐊᓘᒻᒪᑦ ᑕᕐᕆᔭᐅᓯᕐᓂᐊᕐᓗᓂ. ᑕᑯᕙᓪᓕᐊᓪᓗᑕ ᐃᓄᐃᓪᓗ. ᐊᒻᒪᓗ ᐃᓄᐃᑦ ᓱᕋᓇᐃᔪᕕᓃᑦ ᓂᐅᕕᕐᕕᖕᓂᒃ. ᐊᒻᒪ ᑕᐃᒃᑯᐊ ᓂᐅᕕᖅᑎᒃᑯᑦ ᑐᖁᕋᐃᔨᓂᒃ contract-ᓯᓚᐅᕐᒪᑕ ᐊᓪᓚᓂᒃ ᑐᖁᕋᐃᓂᐊᖅᑐᓂᒃ. ᑕᐅᕙᓂ ᓄᓇᕕᖕᒥ ᑕᐅᓇᓂ Moose Factory ᖃᓂᒋᔮᓂ. ᐊᒻᒪ ᑖᒃᑯᐊ ᐱᖁᑎᖃᖅᑎᑕᐅᓪᓗᑎᒃ. Go hunting for Eskimos. ᐊᒻᒪ ᐊᐅᔭᑐᒫᑦ ᐃᓄᖕᓂᒃ ᑐᖁᕋᔭᖅᑐᖅᐸᒃᖢᑎᒃ. ᖃᐃᒪᓚᐅᙱᑕᕋ ᑖᓐᓇ ᑐᓴᕐᓂᕆᓚᐅᖅᑕᕋ, ᓄᐊᑦᑎᕙᓪᓕᐊᓕᓚᐅᖅᓯᒪᔪᖓ ᐃᓄᐃᓪᓗ. ᑖᒃᑯᐊᓗ Cree ᐃᓱᒪᕆᔪᓐᓇᖃᑦᑕᐅᑎᓐᓂᕆᔭᖏᓐᓂᒃ ᐱᔭᕆᐊᖃᕐᓂᖏᓐᓂᒃ. ᓇᐃᑦᑐᓕᐅᕋᓱᓚᐅᖅᑐᒍᑦ. ᑖᒃᑯᐊ 1770-ᖏᓐᓂᒃ ᑲᑎᓚᐅᖅᓯᒪᓂᖏᓐᓂᒃ. ᑖᒃᑯᐊᓗ ᐊᑐᖃᑦᑕᖅᓯᒪᔭᒃᑲ ᐃᓚᖏᓪᓗ ᐊᔾᔨᒌᑦ ᑕᕐᕆᔭᐅᓯᐅᕐᓂᓪᓗ ᐃᖅᑲᓇᐃᔭᖅᑎᑦᑎᓐᓂ. And we take them out of the school. ᐊᒻᒪ ᑖᒃᑯᐊ ᑕᕐᕆᔭᐅᓲᕐᓗᒋᑦ ᖁᕕᐊᓱᓲᑦ ᑕᕐᕆᔭᐅᓯᐅᖅᑕᐅᔭᕆᐊᒃᓴᖅ ᐃᓕᑉᐸᓪᓕᐊᓪᓗᑎᒃ, ᑲᙳᓱᒍᓐᓇᐸᓪᓕᐊᓪᓗᑎᒃ. But in this climate, it's sometimes really cold. ᑭᓯᐊᓂ ᐃᓛᓃᑦᑕᐅᖅ ᐃᒃᑮᕌᓘᖃᑦᑕᕐᒪᑦ ᓄᓇᕗᒻᒧᑦ ᐊᔾᔨᓕᐅᕆᓇᓱᒃᖢᓂ. Winter time, even the camera freeze. ᑖᓐᓇ ᐃᓚᖏᑦ So we do our shooting April, May. ᐊᐱᕐᖓᒃᓵᒥᓗ. Still look like winter. ᓱᓕ ᐃᒃᑯᖑᖁᔨᑎᓇᓱᒃᖢᒍ. But the most shocking thing in my life was, ᐊᒃᓱᕈᑎᒋᓚᐅᖅᑕᕋ. We're always after funding. ᑮᓇᐅᔭᖅᑖᕋᓱᒃᑎᓪᓗᑕ ᑲᓇᑕᒥ. There's the two dominant English and French are the two. ᑖᒃᑯᐊ ᖃᓪᓗᓈᓪᓗ ᐅᐃᕕᓪᓗ, Let's say there's $100 million. ᑕᒫᓂ 100 million. In the fiscal year, 64 million goes to the English, 34. 64 million. ᐊᒻᒪ 34 ᓄᓇᖃᖅᑳᖅᓯᒪᔪᓄᑦ ᐅᕙᒍᑦ. I was shocked to find that there was like 200,000. You can make a movie with 200,000. 200,000-ᓂᒃ ᓄᓇᕗᒻᒫᖅᓯᔪᖅᑲᓲᖑᒻᒪᑦ ᓄᓇᖃᖅᑳᖅᓯᒪᔪᓄᑦ ᐊᑐᖅᑕᐅᔪᓯᐊ ᑕᕐᕆᔭᐅᓯᐅᕈᑎᒃᓴᐃᑦ. ᑖᒃᑯᐊ ᐊᑭᑐᔫᑎᓪᓗᒋᑦ ᑕᕐᕆᔭᐅᓯᐅᕈᑏᑦ. ᖃᓪᓗᓈᑎᑕᐅᖅᑎᑦᑎᓇᓱᒃᖢᑕ ᑭᓯᐊᓂ ᑮᓇᐅᔭᖅᑖᓚᐅᖅᖢᑕ. ᐃᓚᖏᑦ ᑲᕗᒪ ᐊᐅᓚᓂᖏᑦ ᑲᒪᓇᒻᒪᕆᖕᒪᑕ. ᑕᐃᒪᐃᓕᖓᒻᒪᑦ ᓱᓕ ᑲᓇᑕᒥ ᑕᕐᕆᔭᐅᓯᐅᕈᒪᓂᐊᕐᓗᓂ ᓱᓕ ᑕᒻᒪᖓᖅᑰᔨᖕᒪᑦ ᓄᓇᖃᖅᑳᖅᓯᒪᔪᐃᑦ. ᑖᓐᓇ ᑕᕐᕆᔭᐅᓯᐅᖃᑦᑕᕐᓗᑕ ᐊᓯᔾᔨᖅᑎᑦᑎᔪᓐᓇᖅᑐᒍᑦ. Interesting times. ᐃᓛ ᐱᔭᕆᐊᑐᔪᒐᓗᐊᖅᑎᓪᓗᒍ. When I started, I was the only one. ᐃᓄᑑᓪᓗᖓ ᑕᕐᕆᔭᐅᓯᐅᖃᑦᑕᓕᓚᐅᕋᒪ, ᐅᓪᓗᒥᓕ ᐅᓄᖅᑐᐃᑦ ᑕᕐᕆᔭᐅᓯᐅᖃᑦᑕᓕᖅᑐᑦ ᐃᓄᐃᑦ. Really good ones like Jordan. ᑖᒃᑯᐊᑦᑕᐅᖅ ᔪᐊᑕᖕᑯᑦ ᑕᑯᕋᓐᓂᓚᐅᖅᑐᐃᑦ. ᐊᒻᒪ ᐱᑕᖃᓕᖅᐸᓪᓕᐊᖕᒥᖕᒪᑦ ᑕᕐᕆᔭᐅᓯᐅᖅᑎᓪᓗ. ᐊᒻᒪᓗ ᒪᒃᑯᒃᑐᐃᑦ ᐱᓕᕆᕙᑦᑎᐊᓪᓗᑎᒃ. Based in Igloolik. ᐃᒡᓗᓕᖕᒦᒃᑲᑦᑕᓕᒃ. Thank God for, like, when GPS was invented. Thank God. That was an answer to our prayer. ᑕᒻᒪᕆᒃᑯᑎᑦ ᐊᓐᓄᒃᓴᙳᖑᖅᖢᑕᐅᒻᒪᑕ ᓇᓂᔭᐅᔪᓐᓇᓲᖑᔪᒍᑦ. Now, fiber optic line is coming. ᖃᔪᖃᓛ. From London to Tokyo. ᑕᐅᖓ ᑐᑭᐅᒥᓪᓗ ᐃᒡᓗᓕᖕᒨᖃᑦᑕᓕᖅᑐᑦ. ᑕᐃᒃᑯᓄᖓᓗ ᐊᓕᒎᔭᓄᑦ ᐃᒪᐃᒍᖓᓂᐊᖅᑐᓄᑦ ᖃᕆᓴᐅᔭᒃᑲ ᐃᓚᐅᔪᑦᓴᐅᓂᐊᓕᕋᑦᑕ. ᐊᒻᒪ ᓄᓇᕐᓱᐊᒥ ᓴᖅᑭᔮᕈᓐᓇᖅᓯᓂᐊᓕᖅᖢᑕ. I was born on the land. ᐃᓅᓚᐅᖅᑐᖓᓕ ᖃᒻᒪᒥ. Very short time. ᐊᒻᒪ ᕿᓚᒥᐊᓗ ᑖᓐᓇᐅᑎᓪᓗᖓ ᓱᓕ ᑖᒃᑯᓂᖓ ᐊᑎᒋᓯᒪᓚᐅᕐᓗᖓ ᐅᓪᓗᒥᒧᑦ ᑕᕐᕆᔭᐅᓯᐅᖃᑦᑕᓕᖅᐳᖓ ᓄᓇᕐᔪᐊᒧᖅᑐᖅ ᓇᕈᓇᓕᖅᖢᒍ. ᑕᕐᕆᔭᖅᑎᑦᑎᕙᓕᖅᖢᖓᓗ ᑭᐱᙳᔭᐃᓪᓗᖓ. ᑭᓯᐊᓂ ᐅᓄᖅᓯᒃᑲᓐᓂᕆᐊᖃᖅᑐᒍᑦ ᑕᕐᕆᔭᐅᓯᐅᕈᓐᓇᖅᑐᑎᒍᑦ. Just a spin-off from the paying people. ᐊᑭᓕᖅᓱᐃᓪᓗᑕ ᑕᕐᕆᔭᐅᓯᐊᕆᔭᐅᓲᖅᑕᑦᑎᓐᓂ. In my experience, you have more money, ᑭᓇᐃᖃᓕᖅᐸᓪᓕᐊᑎᓪᓗᑕ. ᑭᓇᐃᖃᓐᓂᖅᓴᐅᓗᐊᖅᖢᓂ. 2 million. 2 million-ᖃᕋᓗᐊᕈᕕᑦ. Still going. ᓱᓕ ᑕᐃᒃᑯᓄᖓ ᐱᓕᕆᔪᓐᓇᖅᑐᐃᑦ. Journals, Knud Rasmussen journals, we made it for 6 million. 6 million ᐊᑐᓕᐅᕋᑦᑎᒍ. ᖃᓪᓗᓈᖅᑐᖅ ᐱᐅᙱᓐᓂᖅᓴᐅᓗᐊᖅᑐᖅ ᐊᑭᓱᖏᖅᓴᐅᓗᐊᕋᒥ. Interesting times. I was too serious, but we need comedy. I was too serious. We need comedy, humor. Humor is ᐊᒻᒪ ᑕᒪᒃᑯᐊ ᖁᖓᓐᓇᖅᑐᐃᑦ what part of our culture. ᐃᓅᓯᕆᒻᒥᒐᑦᑎᒍ. Let's see. We're stuck out there in the blizzard. ᖃᔪᖅᓯᒃᑳᖓᑦᑕ ᐊᔾᔨᓕᐅᖅᖢᑕ. ᐅᓂᑭᐊᕐᕕᐊᓲᖑᒻᒥᒐᑦᑕ. Stories. Can't imagine stuck in an elevator for 3 days. ᓲᕐᓗ ᐊᔪᖅᓯᒃᑯᑦᑕ ᒪᔪᕋᐅᑎᕈᓗᓐᓄᑦ ᐃᑲᕐᕋᓕᒫᖅ ᐅᓂᑭᐊᕈᓘᔭᖃᑦᑕᕋᔭᕋᓐᓄᒃ. ᑭᓯᐊᓂ ᖁᕕᐊᒋᔭᕋ.